ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲ ꓠꓬꓲ ꓠꓽ ꓢ ꓠꓬꓲ ꓗꓪ ꓣꓳ ꓐꓴ ꓐꓽ ꓙꓽ ꓪ ꓟ ꓠꓬ ꓢꓲꓽ ꓫꓸ ꓕꓳ ꓶ ꓔꓱꓹ ꓕ ꓟ ꓙꓵꓻ ꓠꓲꓹ ꓙꓱ ꓒꓶꓽ ꓟ ꓙꓱ ꓟꓲ ꓠꓯꓸ ꓡ ꓞꓳ ꓞꓳ ꓕꓳ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓐꓴ ꓕꓲ ꓗꓪ ꓠꓬ ꓠꓬꓲ ꓠꓬꓲ ꓟ ꓢꓲꓽ ꓫꓸ ꓕꓳ ꓶ ꓝꓲ ꓔꓲ ꓢꓲ-ꓢꓲ-ꓡꓲ-ꓬ ꓮꓸ ꓔꓴ ꓡꓰ ꓔꓱꓹ ꓕ ꓟ ꓖꓴ ꓩꓴ ꓡ ꓥꓳ꓿ ꓠꓬꓲ ꓠꓬꓲ ꓟ ꓢꓲꓽ ꓫꓬ ꓕꓳ ꓶ ꓝꓲ ꓠꓬ ꓬꓳ-ꓦ ꓕꓳ ꓶ 5 ꓕꓱ 17 ꓝꓲ ꓗꓪ ꓐꓰ 30 ꓝꓲ ꓗꓪ ꓛꓲ ꓥ ꓡꓳ꓿ ꓬꓰ-ꓢꓴ ꓡꓰ ꓬꓲ ꓪꓽ ꓔꓯ ꓥꓪ ꓐꓹ ꓐ ꓠꓬ ꓮ ꓟꓶ ꓗꓪ ꓛꓲ ꓟꓬꓱꓽ ꓬꓰ ꓔꓬ ꓠꓬꓲ ꓥꓪ ꓟꓲ ꓟꓬꓱꓽ ꓬꓰˍ ꓡꓳ ꓐꓰ ꓗꓷˍ ꓡꓳ꓿ ꓬꓴ-ꓓ ꓡ ꓞꓳ ꓡꓲ ꓗꓪ ꓠꓻ ꓦꓲ ꓠꓬꓲ ꓔꓯ ꓛꓬꓻ ꓖꓴ ꓟ ꓡꓰ ꓟꓽ ꓞꓲ ꓬꓰ-ꓢꓴ ꓠꓬ ꓪꓴ-ꓢ ꓔꓯ ꓬꓲ ꓐꓹ ꓐ ꓘꓴ ꓢꓲ ꓚꓲ ꓛꓬ ꓔꓯ ꓪꓴ-ꓢ ꓬꓲ ꓐꓰ ꓔꓴ ꓪꓴꓽ ꓗꓷ ꓡꓰ ꓝꓲ ꓠꓬꓲ ꓬꓴ-ꓓ ꓡ ꓞꓳ ꓠꓬ ꓬꓲ ꓔꓯ ꓢꓰꓼ ꓠꓹ ꓟ ꓚꓱꓹ ꓧꓪ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓔꓱꓹ ꓚꓱꓹ ꓠꓴ ꓪꓽ ꓔꓯ ꓐꓰ ꓖꓶ ꓠꓬꓲ ꓐꓹ ꓐ ꓬꓰˍ ꓟ ꓔꓯ ꓮ ꓐꓲ ꓟꓳꓻ ꓡꓳ ꓫꓵꓽ ꓟꓽ ꓥ ꓠꓬ ꓮ ꓐꓲ ꓚꓲ ꓛꓬ ꓮꓸ ꓫꓵ ꓟꓲ ꓬꓰ ꓟꓽ ꓐ ꓡ꓿ ꓮ ꓡꓲꓳ ꓐꓰ ꓠꓬ ꓐꓹ ꓐ ꓮ ꓡꓲ ꓬꓰˍ ꓠꓬ ꓮ ꓐꓲ ꓟꓲ ꓖꓳ ꓟ ꓡꓰ ꓐꓰ ꓬꓰˍ ꓡꓳ꓿ ꓐꓹ ꓐ ꓠꓽ ꓮ ꓐꓲ ꓔꓯ ꓠꓲꓹ ꓠꓴˍ ꓠꓬꓲ ꓬꓲ ꓬꓰˍ ꓟ ꓮꓽ ꓙꓵ ꓡꓱꓸꓼ ꓮ ꓐꓲ ꓔꓯ ꓟꓳꓸ ꓖꓶˍ ꓡꓳ꓿ ꓠꓴ ꓪꓽ ꓓꓴꓽ ꓙꓽ ꓟꓶ ꓡꓰ ꓠꓹ ꓟ ꓕꓱ ꓟ ꓕꓯꓽ ꓢꓲ ꓐꓴˍ ꓟ ꓟꓬꓱꓽˍ ꓟꓲ ꓬꓲ ꓔꓯ ꓟꓳꓸ ꓖꓶ ꓡ ꓥꓳ꓿ ꓐꓹ ꓐ ꓡꓰ ꓫꓵꓻ ꓢꓴ ꓔꓯ ꓢꓯꓸ ꓬꓲꓼ ꓡ ꓝꓲ ꓢꓲ ꓬꓲ ꓪꓽ ꓔꓯ ꓢꓯꓼ ꓟꓬ ꓖꓶˍ ꓟ ꓡꓰ ꓐꓰ ꓮ ꓐꓲˍ ꓟꓲ ꓮ ꓡꓲ ꓕꓲ ꓣꓳ ꓔꓯ ꓢꓯꓼ ꓟꓬ ꓖꓶ ꓠꓲꓹ ꓫꓵˍ ꓠꓬ ꓖꓶˍ ꓡꓳ꓿ ꓐꓹ ꓐ ꓠꓬ ꓮꓽ ꓟ ꓔꓯˍ ꓟꓲ ꓐꓯ ꓟꓴ ꓟꓽ ꓘꓶꓽ꓿ ꓖꓳ ꓡꓱ ꓥ ꓟꓲ ꓐꓯ ꓟꓴ ꓘꓶꓽˍ ꓟ ꓙꓵꓽ ꓪ ꓮꓽ ꓙꓵ ꓮ ꓐꓲ ꓔꓯ ꓖꓶ ꓔ ꓡꓳ꓿ ꓕꓱ ꓟ ꓠꓬ ꓬꓲ ꓪꓽ ꓠꓽ ꓐꓹ ꓐ ꓔꓯ ꓒꓴˍ ꓟ ꓡꓰ ꓐꓰ ꓮ ꓐꓲ ꓔꓯˍ ꓟꓲ ꓒꓴ ꓠꓹ ꓟ ꓥ ꓡꓳ꓿ ꓮ ꓐꓲ ꓔꓯ ꓟꓽ ꓒꓴ ꓢꓴ ꓠꓬ ꓬꓲ ꓔꓯ ꓝꓲ ꓩꓴ ꓡ ꓢꓴ ꓐꓹ ꓐ ꓔꓯ ꓟꓽ ꓒꓴˍ ꓟ ꓥ ꓡꓳ꓿ ꓥꓪ ꓔꓱꓹ ꓔꓱꓹ ꓠꓴ ꓪꓽ ꓔꓯ ꓐꓰ ꓖꓶˍ ꓠꓬꓲ ꓥꓪ ꓐꓯ ꓘꓶ ꓠ ꓠꓹ ꓢꓲ ꓥꓪ ꓔꓯ ꓝꓲ ꓩꓴ ꓡ ꓢꓴ ꓔꓯ ꓙꓵꓻ ꓢꓴ ꓠꓬ ꓔꓲ ꓞꓲ ꓔꓲ ꓑ ꓢꓯꓼ ꓟꓬ ꓙꓳ ꓢꓲ ꓬꓲ ꓔꓯ ꓐꓯ ꓟꓴ ꓟꓽ ꓘꓶꓽ꓿ ꓬꓲ ꓠꓽ ꓫꓬꓻ ꓟ ꓔꓯ ꓗꓳꓸ ꓙꓰ ꓢꓲ ꓢꓯꓼ ꓟꓬ ꓗꓪ ꓓꓳ ꓡꓰ ꓟꓶˍ ꓥꓳ꓿ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓫꓵꓻ ꓢꓴ ꓠꓬ ꓪꓴ-ꓢ ꓮꓸ ꓐꓲ ꓢꓰꓽ ꓐ ꓙꓽˍ ꓟ ꓬꓲ ꓙꓵꓻ ꓛꓲ ꓡ ꓥꓳ꓿ ꓮ ꓟꓶˍ ꓟꓲ ꓥ ꓡꓳ꓿ ꓬꓲ ꓢꓰꓼ ꓔꓯ ꓐ ꓙꓽ ꓢꓴ ꓠꓬ ꓢꓰꓻ ꓡ ꓥꓳ꓿ ꓮ ꓡꓲꓳ ꓐꓰ ꓠꓬ ꓐꓹ ꓐ ꓬꓲ ꓚꓲ ꓛꓬ ꓢꓯꓼ ꓟꓬ ꓙꓳˍ ꓟ ꓡꓰ ꓐꓰ ꓮꓸ ꓐꓲˍ ꓟꓲ ꓢꓯꓼ ꓟꓬ ꓙꓳ ꓠꓹ ꓟ ꓐꓹ ꓐ ꓡꓰ ꓬꓲ ꓔꓯ ꓖꓶ ꓔ ꓡꓳ꓿ ꓝꓮꓲ ꓬꓲ ꓠꓬ ꓡ ꓞꓳ ꓮꓸ ꓐꓲ ꓥ ꓠꓬꓲ ꓪꓴ-ꓢ ꓡꓰ ꓐꓯ ꓟꓴ ꓘꓶꓽ ꓠꓹ ꓟ ꓙꓵꓽ ꓪ ꓬꓲ ꓔꓯ ꓖꓶ ꓔ ꓡꓳ꓿ ꓕꓱ ꓟ ꓔꓯ ꓔ ꓓꓴ ꓙ ꓟꓶ ꓮ ꓡꓲꓳ ꓐꓰ ꓠꓬ ꓡꓱ ꓢꓴ ꓠꓯꓸꓼ ꓗꓪ ꓓꓯꓹ ꓢꓴ ꓮꓽ ꓙꓵˍ ꓟꓲ ꓬꓲ ꓢꓰꓼ ꓐ ꓙꓽ ꓢꓲ ꓓꓳ ꓡ ꓟ ꓬꓲ ꓙꓵꓻ ꓛꓲ ꓡ ꓥꓳ꓿ ꓙꓲˍ ꓟ ꓬꓲ ꓖꓶ ꓢꓴ ꓠꓬ ꓢꓯꓼ ꓟꓬ ꓟꓶ ꓠꓹ ꓟ ꓢꓰꓼ ꓡ ꓥꓳ꓿ ꓥꓶˍ ꓟ ꓬꓲ ꓖꓶ ꓢꓴ ꓠꓽ ꓐꓯ ꓟꓴ ꓘꓶꓽ ꓟꓶ ꓠꓹ ꓟ ꓢꓯꓸ ꓬꓲꓼ ꓡ ꓥꓳ꓿ ꓥꓪ ꓚꓲ ꓛꓬ ꓗꓪ ꓐꓰ ꓮꓸ ꓫꓵˍ ꓟꓲ ꓬꓰ ꓟꓽ ꓐ ꓡ꓿ ꓐꓹ ꓐ ꓡꓰ ꓥꓪ ꓔꓯ ꓮ ꓡꓲ ꓐꓯ ꓖꓶ ꓡ ꓠꓬ ꓥꓪ ꓖꓳ ꓡꓱ ꓐꓰ ꓞꓰꓽˍ ꓡꓳ꓿ ꓥꓪ ꓠꓬ ꓥꓪ ꓚꓲ ꓛꓬ ꓠꓲꓹ ꓡꓶꓽ ꓟꓽ ꓛꓳ ꓛꓳ꓿ ꓥꓪ ꓔꓯ ꓝꓲ ꓩꓴ ꓡ ꓢꓴ ꓠꓲꓹ ꓡꓶꓽ ꓛꓳˍ ꓠꓬꓲ ꓥꓪ ꓐꓰ ꓞꓰꓽˍ ꓟ ꓐꓯ ꓟꓴ ꓠꓬ ꓔꓱꓹ ꓜꓳꓽˍ ꓟ ꓥ ꓡꓳ꓿ ꓝꓮꓲ ꓚ ꓢꓲ ꓠꓬꓲ ꓟꓸ ꓒ ꓬꓳ-ꓦ ꓥꓪꓸ ꓤ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓙꓱ ꓒꓶꓻ ꓟ ꓙꓴ ꓔꓯ ꓠ ꓠꓹ ꓓꓴ ꓬꓲ ꓡꓯ꓿ ꓧꓪ ꓔꓬ ꓠꓲꓹ ꓠꓵ ꓟ ꓬꓲꓼ ꓤ ꓠꓬꓲ ꓤ ꓐꓴ ꓕꓱ ꓕꓲ ꓙꓵꓹ ꓗꓪ ꓠꓬ ꓬꓳ ꓢꓲꓽ ꓫꓬ ꓗꓴꓸ ꓓꓵ ꓮ ꓡꓲ ꓘꓳ ꓣꓴ ꓠꓹ ꓟ ꓡꓲꓽ ꓒꓲꓼ ꓔꓯ ꓟꓳꓸ ꓕꓲ ꓠꓬꓲꓽ ꓘꓶꓽ ꓢꓳ ꓣꓴ ꓓꓴ ꓬꓲ ꓡꓯ꓿ ꓬꓲꓼ ꓤ ꓠꓬꓲ ꓤ ꓐꓴ ꓗꓳ ꓡꓳ ꓬꓰ ꓟ ꓗꓪ ꓔꓲ ꓓꓴ ꓟꓸ ꓟꓲ ꓔꓲ ꓓꓴ ꓗꓪ ꓐꓰ ꓦꓵꓻ ꓓꓴ ꓡ ꓟ ꓢꓲꓽ ꓫꓬ ꓗꓴꓸ ꓓꓵ ꓟꓸ ꓟꓲ ꓢꓳ ꓡꓳ ꓬꓰꓳ꓿ ꓮ ꓟꓶ ꓕꓱ ꓕꓲ ꓙꓵꓹ ꓗꓪ ꓠꓬ ꓢꓲꓽ ꓫꓬ ꓗꓴꓸ ꓓꓵ ꓔꓯ ꓬꓳ ꓕꓲ ꓣꓳ ꓡꓰ ꓕꓲ ꓣꓳ ꓮ ꓡꓲ ꓐꓰ ꓘꓳ ꓣꓴ ꓠꓹ ꓟ ꓡꓲꓽ ꓒꓲꓼ ꓗ ꓫꓵ ꓔꓯ ꓟꓳꓸ ꓮꓸ ꓔꓲꓸ ꓣꓳ ꓢꓳ ꓣꓴ ꓢꓲ ꓠꓲ ꓐꓯ ꓖꓶ ꓠꓲꓹ ꓫꓵˍ ꓡꓳ꓿ ꓟꓸ ꓟꓲ ꓕꓱ ꓟ ꓔꓲ ꓗꓳꓸ ꓡꓰ ꓕꓳ ꓕꓳ ꓶ 11 ꓕꓱ 27 ꓝꓲꓸ ꓗꓪ ꓐꓰ 30 ꓝꓲꓸ ꓗꓪ ꓝꓲ ꓓꓴ ꓒꓳ-ꓡꓳ ꓡꓰ ꓘꓶꓸ ꓖꓶˍ ꓟ ꓐꓯ ꓘꓶꓽ ꓗꓪ ꓐꓰ ꓥꓳ꓿ ꓮꓽ ꓟ ꓥ ꓟꓲ ꓟꓽ ꓒꓵꓽ ꓒꓵꓽ ꓢꓲ ꓒꓽ ꓑꓸ ꓑꓸ ꓤ ꓥ ꓠꓬ ꓡꓳ ꓗꓶꓸ ꓓꓳꓽˍ ꓠꓬ ꓢꓲ ꓒꓽ ꓬꓲ ꓗꓳꓸ ꓓꓵꓽˍ ꓐꓰ ꓬꓲ ꓫꓵꓽ ꓔꓯ ꓛꓬꓻ ꓟꓽ ꓝꓱꓸ ꓟꓯꓻ ꓠ ꓗꓹ ꓡꓳ꓿ ꓮꓽ ꓟ ꓥ ꓟꓲ ꓚꓲꓸ ꓛꓬ ꓔꓯ ꓛꓬꓻ ꓠꓬꓲ ꓖꓳ ꓡꓰ ꓕꓯꓽ ꓢꓲ ꓑꓸ ꓑꓸ ꓕꓱ ꓟ ꓜꓽ ꓡꓳ ꓗꓶꓸ ꓕꓱ ꓟ ꓓꓳꓻ ꓠꓯꓹ ꓡꓳ꓿ ꓥ ꓡꓳ꓿ ꓝꓲ ꓓꓴ ꓒꓳ-ꓡꓳ ꓐꓯ ꓘꓶꓽ ꓗꓪ ꓮ ꓟꓶ ꓣꓳ ꓘꓳꓹ ꓣꓴˍ ꓟ ꓑꓸ ꓑꓸ ꓛꓱꓼ ꓡꓱꓼ ꓙꓵ ꓠꓬ ꓢꓲ ꓒꓽ ꓗꓳꓸ ꓓꓵ ꓥ ꓡꓳ ꓐꓰ ꓙꓵꓻ ꓢꓲ ꓟꓽ ꓜꓽ ꓟꓽ ꓓꓳ ꓟ ꓧꓶꓸ ꓙꓬ ꓗꓪ ꓣꓳ ꓚꓲꓸ ꓛꓬ ꓬꓲꓻ ꓫꓬ ꓗꓷ ꓟ ꓝꓴꓲ ꓮꓽ ꓙꓵ ꓬꓲꓹ ꓗꓸ ꓠꓯ ꓢꓲ ꓒꓽ ꓗꓳꓸ ꓓꓵ ꓔꓯ ꓣꓳ ꓘꓳꓹ ꓣꓴ ꓠꓯꓹ ꓟ ꓟꓸ ꓟꓲ ꓝꓲ ꓓꓴ ꓒꓳ-ꓡꓳ ꓡꓰ ꓘꓶꓸ ꓖꓶˍ ꓟ ꓗ ꓫꓵ ꓥ ꓡꓳ ꓔꓯ ꓐꓯ ꓟꓸ ꓖꓶ ꓠꓲꓹ ꓫꓵˍ ꓟ ꓥꓳ꓿ ꓖꓳ ꓡꓱ ꓠꓬꓲ ꓝꓮꓲ ꓢꓲ ꓒꓽ ꓗꓳꓸ ꓓꓵ ꓥꓳ ꓐꓰ ꓟꓽ ꓦꓲ ꓦꓲ ꓜꓽ ꓕꓯ ꓠꓽ ꓚꓲꓸ ꓛꓬ ꓔꓯ ꓐꓯ ꓟꓴ ꓞꓰꓻˍ ꓟ ꓥ ꓡꓳ꓿ ꓬꓲ ꓟꓶ ꓕꓲ ꓘꓶꓽ ꓗꓪ ꓝꓲ ꓓꓴ ꓒꓳ-ꓡꓳ ꓣꓳ ꓔꓯ ꓘꓶꓸ ꓖꓶˍ ꓐꓷ꓿ ꓖꓳ ꓟ ꓑꓳꓸ ꓓꓴ ꓮꓽ ꓟ ꓥ ꓟꓲ ꓢꓲ ꓒꓽ ꓗꓳꓸ ꓓꓵ ꓟꓽ ꓘꓳ ꓣꓴ ꓧꓶꓸ ꓙꓬ ꓗꓪ ꓟꓲ ꓙꓬ ꓗꓪ ꓣꓳ ꓝꓴꓲ ꓔꓯ ꓜꓻ ꓠꓬꓲ ꓢꓲ ꓠꓲ ꓧꓪ ꓟꓰ ꓠꓬꓲ ꓢꓲ ꓠꓲ ꓢꓲ ꓒꓽ ꓗꓳꓸ ꓓꓵ ꓔꓯ ꓣꓳ ꓘꓳ ꓣꓴ ꓓꓴ ꓡꓰ ꓡꓯ ꓐꓯˍ ꓟ ꓟꓲ ꓟꓲ ꓢꓲꓽ ꓫꓬ ꓗꓳꓸ ꓓꓵ ꓔꓯ ꓘꓳ ꓣꓴˍ ꓟ ꓡꓲꓽ ꓗꓪ ꓟꓸ ꓟꓲ ꓕꓱ ꓗꓪ ꓠꓽ ꓥꓳ꓿ ꓮꓽ ꓙꓵ ꓢꓴ ꓧꓪ ꓧꓪ ꓔꓬ꓿ ꓔꓯ ꓫꓱꓹ ꓖꓶ ꓠꓲꓹ ꓫꓵˍ ꓡꓳ꓿ ꓟꓲ ꓓꓳꓽ ꓖꓶ ꓠꓲꓹ ꓫꓵˍ ꓡꓳ꓿ ꓠꓬꓲ ꓕꓲ ꓠꓬꓲ ꓥꓪ ꓐꓰ ꓢꓲ ꓒꓽ ꓣꓱꓽ ꓞꓳ ꓐꓲ ꓞꓹ ꓡꓳ꓿ ꓤꓲ ꓡꓲ ꓗꓹ ꓛꓲ ꓪꓽ ꓤꓲ ꓦꓲ ꓠꓬꓲ ꓢꓲ ꓒꓽ ꓥꓪ ꓔꓯ ꓠꓲꓹ ꓠꓹ ꓠꓬꓲ ꓔꓬ ꓢ ꓡꓳ ꓐꓯ ꓟꓲ ꓥꓪ ꓔꓬ ꓫꓬ ꓡꓳ ꓐꓯ ꓟꓲ ꓢꓲ ꓒꓽ ꓕꓱ ꓕꓲ ꓑꓹ ꓗꓪ ꓥ ꓟꓲ ꓞꓲ ꓢꓲ ꓔ ꓠꓽ ꓣꓳ ꓟꓲ ꓟꓲ ꓠꓯꓸ ꓡ ꓞꓳ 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 ꓚꓴ ꓔꓯ ꓐꓯ ꓟꓽ ꓖꓶ ꓩꓴ ꓡ ꓥꓳ꓿ ꓕꓲ ꓟꓵ ꓕꓲ ꓟꓽ ꓗꓪ ꓔꓬ ꓟ ꓠꓲꓹ ꓠꓯꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲꓹ ꓠꓲ ꓝꓮꓲ ꓕꓲ ꓧꓶꓹ ꓧꓪ ꓧꓪ ꓐꓰ ꓐꓯ ꓩꓴ ꓡ ꓥꓳ꓿ ꓠꓲꓹ ꓠꓲ ꓥꓪ ꓢꓶ ꓙ ꓟꓳ ꓙ ꓠꓲꓹ ꓫꓵˍ ꓟ ꓠꓬ ꓦꓲ ꓘꓴ ꓢꓲ ꓫꓬ ꓠ ꓗꓹ ꓟ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓠꓲꓹ ꓠꓯꓹ ꓟ ꓡꓲ ꓢꓴ ꓬꓲꓼ ꓤ ꓠꓬꓲ ꓤ ꓐꓴ ꓣꓳ ꓚꓲ ꓛꓬ ꓕꓲ ꓣꓳ ꓡꓰ ꓕꓲ ꓣꓳ ꓥ ꓡ ꓐꓰ ꓡꓰ ꓮ ꓕꓯ ꓥ ꓟꓲ ꓢꓲ ꓢꓲ ꓫꓬ ꓫꓬ ꓔꓬ ꓠꓹ ꓟ ꓮ ꓘꓶ ꓣꓱꓽ ꓙ ꓡꓳ꓿ ꓣꓳ ꓢꓲ ꓫꓬ ꓡꓳ ꓐꓰ ꓐꓯ ꓟ ꓗꓪ ꓠꓬ ꓧꓪ ꓗꓴ ꓓꓵ ꓢꓲ ꓫꓬ ꓟ ꓦꓲ ꓘꓴ ꓢꓲ ꓫꓬ ꓟ ꓓꓴꓽ ꓙ ꓟ ꓗꓪ ꓢꓲ ꓫꓬ ꓟ ꓣꓱꓽ ꓬꓯꓼ ꓟ ꓗꓪ ꓢꓲ ꓫꓬ ꓟ ꓐꓰ ꓠꓲꓹ ꓟ ꓢꓲ ꓫꓬ ꓟ ꓥ ꓡꓳ꓿ ꓣꓳ ꓮ ꓐꓹ ꓟ ꓣꓱꓽ ꓢꓴ ꓐꓴ ꓥ ꓟꓲ ꓧꓪ ꓗꓴ ꓓꓵ ꓢꓲ ꓫꓬ ꓠꓹ ꓟ ꓐꓱ ꓶ ꓤ ꓠꓴ ꓤ ꓐꓴ ꓔꓯ ꓟꓸ ꓖꓶ ꓠꓽ ꓔ ꓟ ꓥ ꓡꓳ꓿ ꓤ ꓠꓴ ꓤ ꓐꓴ ꓢꓲ ꓢꓲ ꓫꓬ ꓫꓬ ꓔꓬ ꓗꓴ ꓡ ꓠꓹ ꓟ ꓠꓽ ꓮ ꓟ ꓣꓱꓽ ꓢꓴ ꓐꓴ ꓠꓯꓸꓼ ꓗꓪ ꓙꓵꓽ ꓪ ꓙꓳˍ ꓟ ꓥ ꓡꓳ꓿ ꓤ ꓠꓴ ꓤ ꓐꓴ ꓔꓯ ꓬꓲ ꓙꓱ ꓖꓳ ꓟ ꓖꓶ ꓠꓽ ꓔ ꓟ ꓥ ꓡꓳ꓿ ꓚꓲ ꓛꓬ ꓧꓪ ꓗꓴ ꓓꓵ ꓔꓯ ꓟꓲ ꓢꓲ ꓫꓬ ꓗꓴ ꓡꓰ ꓝꓲ ꓠꓹ ꓟ ꓥ ꓟꓲ ꓟꓸ ꓖꓶ ꓠꓽ ꓔ ꓟ ꓥ ꓡꓳ꓿ ꓗꓴ ꓓꓵ ꓢꓲ ꓫꓬ ꓟ ꓗꓪ ꓐꓰ ꓔꓬ ꓢ ꓟ ꓔꓬ ꓡꓳ ꓟ ꓐꓰ ꓪꓴꓸ ꓠꓶˍ ꓟꓲ ꓟꓬꓽ ꓠꓬꓲ ꓐꓶ ꓠꓬꓲ ꓙꓲ ꓡ ꓟ ꓥ ꓡꓳ꓿ ꓮ ꓐꓹ ꓟ ꓣꓱꓽ ꓢꓴ ꓐꓴ ꓥ ꓟꓲ ꓦꓲ ꓘꓴ ꓔꓬ ꓢ ꓠꓹ ꓟ ꓐꓱ ꓶ ꓮ ꓘꓶ ꓗꓪ ꓛꓲ ꓢꓰ ꓕꓴˍ ꓟ ꓡꓰ ꓐꓰ ꓤ ꓠꓴ ꓤ ꓐꓴ ꓥ ꓟꓲ ꓦꓲ ꓘꓴ ꓔꓯ ꓢꓲ ꓢꓲ ꓫꓬ ꓫꓬ ꓔꓬ ꓗꓴ ꓐ ꓡ ꓠꓹ ꓟ ꓐꓱ ꓶ ꓟꓸ ꓖꓶ ꓐꓱ ꓖꓶ ꓠꓽ ꓔ ꓟ ꓥ ꓡꓳ꓿ ꓕꓱ ꓟ ꓡꓰ ꓐꓰ ꓟꓽ ꓝꓲ ꓠꓲꓹ ꓟ ꓢꓲ ꓫꓬ ꓠꓹ ꓟ ꓥ ꓟꓲ ꓮ ꓟꓬ ꓗꓪ ꓛꓲ ꓣꓱꓽ ꓙꓰˍ ꓟ ꓥ ꓡꓳ꓿ ꓣꓳ ꓮ ꓟꓬ ꓗꓪ ꓛꓲ ꓒꓬꓱꓽ ꓡꓳ ꓐꓬ ꓡ ꓐꓰ ꓥ ꓟꓲ ꓠꓲꓹ ꓟ ꓟꓽ ꓢꓲ ꓫꓬ ꓠꓬ ꓮ ꓔꓳ ꓓꓰ ꓥ ꓡꓳ꓿ ꓖꓳ ꓡꓱ ꓔ ꓟ ꓪꓴꓸ ꓠꓬꓲ ꓠꓲꓹ ꓠꓹ ꓟ ꓬꓲꓼ ꓤ ꓠꓬꓲ ꓤ ꓐꓴ ꓣꓳ ꓮꓽ ꓙꓵ ꓢꓴ ꓠꓬ ꓦꓲ ꓘꓴ ꓗꓪ ꓢꓲ ꓫꓬ ꓠꓹ ꓟ ꓧꓪ ꓗꓴ ꓓꓵ ꓗꓪ ꓢꓲ ꓫꓬ ꓗꓴ ꓠꓹ ꓟ ꓓꓴꓽ ꓙ ꓟ ꓗꓪ ꓢꓲ ꓫꓬ ꓗꓴ ꓠꓹ ꓟ ꓠꓲꓹ ꓟ ꓙꓽ ꓟꓶˍ ꓟ ꓗꓪ ꓢꓲ ꓫꓬ ꓗꓴ ꓠꓹ ꓟ ꓐꓱ ꓶ ꓢꓯꓼ ꓕꓴ ꓢꓲ ꓠꓬꓲ ꓪꓴ-ꓢ ꓤ ꓠꓱ ꓐꓴ ꓒꓬꓱꓼ ꓡ ꓠꓹ ꓟ ꓢꓯꓼ ꓕꓴ ꓙꓰ ꓓꓴ ꓬꓲ ꓡꓯ꓿ ꓠ ꓡꓳ ꓘꓳ ꓣꓴ ꓢꓴ ꓐꓴ ꓔꓯ ꓮꓽ ꓘꓶ ꓫꓸ ꓟꓳ ꓪ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓚꓴ ꓛꓲ ꓡꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓬꓰ-ꓢꓴ ꓢꓯꓼ ꓚꓱ ꓐꓴ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶ ꓥꓳ ꓚꓴ ꓗꓷ ꓝꓲ ꓮꓽ ꓙꓵ ꓢꓴ ꓧꓪ ꓧꓪ ꓔꓬ꓿ ꓗꓪ ꓙꓳ ꓫꓵꓽ ꓙꓳ ꓙꓲꓽ ꓮꓽ ꓙꓵ ꓠꓬꓲ ꓕꓲ ꓠꓬꓲ ꓡꓰ ꓕꓲ ꓠꓬꓲ ꓡꓶꓸ ꓑ ꓙꓰ ꓔꓬ ꓡꓳ꓿ ꓥꓪ ꓠꓴ ꓔꓯ ꓠꓲꓹ ꓠꓵ ꓟꓽ ꓠꓴ ꓠꓲꓹ ꓠꓬꓲ ꓡꓶꓸ ꓑ ꓙꓰ ꓓꓴ ꓟꓽ ꓙꓳˍ ꓟ ꓠꓴ ꓠꓲꓹ ꓥꓳ꓿ ꓥꓪ ꓠꓴ ꓔꓯ ꓦ ꓡꓱ ꓐꓳ ꓓꓻ ꓡ ꓡꓳꓹ ꓐꓬ ꓟ ꓡꓲ ꓢꓴ ꓡꓰ ꓤꓳ꓿ ꓥꓪ ꓠꓴ ꓔꓯ ꓦ ꓡꓱ ꓐꓳ ꓔꓬ ꓥꓳ꓿ ꓥꓪ ꓙꓳˍ ꓟ ꓠꓴ ꓐꓱ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳꓸ ꓔꓬ ꓡꓳ꓿ ꓥꓪ ꓟꓬ ꓢꓲ ꓗꓪ ꓐꓰ ꓡꓳꓸ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓥꓪ ꓠꓴ ꓔꓯ ꓠꓲꓹ ꓠꓵ ꓔꓬ ꓢꓴ ꓥꓳ꓿ ꓟꓲ ꓠꓯ ꓗꓪ ꓙꓳ ꓫꓵꓽ ꓙꓳ ꓙꓲꓽ ꓮꓽ ꓙꓵ ꓠꓬꓲ ꓕꓲ ꓠꓬꓲ ꓡꓰ ꓕꓲ ꓠꓬꓲ ꓡꓶꓸ ꓑ ꓙꓰ ꓔꓬ ꓡꓳ꓿ ꓥꓪ ꓠꓴ ꓔꓯ ꓠꓲꓹ ꓠꓵ ꓟꓽ ꓠꓴ ꓠꓲꓹ ꓠꓬꓲ ꓡꓶꓸ ꓑ ꓙꓰ ꓓꓴ ꓟꓽ ꓙꓳˍ ꓟ ꓠꓴ ꓠꓲꓹ ꓥꓳ꓿ ꓥꓪ ꓠꓴ ꓔꓯ ꓦ ꓡꓱ ꓐꓳ ꓓꓻ ꓡ ꓡꓳꓹ ꓐꓬ ꓟ ꓡꓲ ꓢꓴ ꓡꓰ ꓤꓳ꓿ ꓥꓪ ꓠꓴ ꓔꓯ ꓦ ꓡꓱ ꓐꓳ ꓔꓬ ꓥꓳ꓿ ꓥꓪ ꓙꓳˍ ꓟ ꓠꓴ ꓐꓱ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳꓸ ꓔꓬ ꓡꓳ꓿ ꓥꓪ ꓟꓬ ꓢꓲ ꓗꓪ ꓐꓰ ꓡꓳꓸ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳꓸ ꓔꓬ ꓡꓳ꓿ ꓢꓲ ꓗꓪ ꓐꓰ ꓡꓳꓸ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓥꓪ ꓠꓴ ꓔꓯ ꓠꓲꓹ ꓠꓴ ꓔꓬ ꓢꓴ ꓥꓳ꓿